ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓼ ꓢꓴ ꓐꓴꓳ꓾ ꓥꓪ ꓔꓯ ꓡꓯ꓿ ꓥꓪ ꓡꓰ ꓠꓴ ꓪꓽ ꓔꓯ ꓪꓴꓽ ꓧꓶ ꓠꓽ ꓝꓲˍ ꓥꓳ꓿ ꓥꓪꓸ ꓡꓽ ꓡꓰ ꓟꓯꓻ ꓢꓲ ꓥꓪ ꓔꓯ ꓢꓳ ꓡꓯ꓿ ꓥꓪ ꓠꓬ ꓠꓲꓹ ꓟ ꓠꓴꓽ ꓢꓲ ꓜꓻ ꓣꓴˍ ꓡꓳ꓿ ꓖꓳ ꓡꓱ ꓠꓬ ꓠꓴ ꓪꓽ ꓶꓻ ꓟꓬꓸ ꓐꓱ ꓶ ꓪꓴꓽ ꓧꓶ ꓠꓽ ꓖꓴ ꓧꓪ ꓟꓶˍ ꓥꓳ꓿ ꓮ ꓡꓲꓳ ꓐꓯ ꓠꓬ ꓥꓪ ꓡꓽ ꓡꓰ ꓠꓽ ꓟꓯꓻ ꓢꓲˍ ꓡꓳ꓿ ꓥꓪ ꓶꓻˍ ꓟꓲ ꓡꓳꓻˍ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓢꓲ ꓒꓽ ꓬꓰ-ꓢꓴ ꓔꓯ ꓞꓳ ꓔꓬ ꓟ ꓬꓲ ꓛꓳꓽ ꓒꓯꓹ ꓐꓴ ꓠꓬ ꓡꓽ ꓡꓰ ꓐꓯ ꓟ ꓐꓯ ꓘꓶ ꓔꓯ ꓮꓽ ꓘꓶ ꓢꓷꓸˍ ꓟ ꓥ ꓡꓳ꓿ ꓬꓲ ꓪꓽ ꓗꓪ ꓟ ꓟꓬꓽ ꓠꓬꓲ ꓠꓬ ꓓꓲ ꓟꓲ ꓟꓽ ꓠꓸ ꓟ ꓐꓱ ꓶ ꓮꓸ ꓠꓬꓲꓽ ꓐꓰ ꓠꓱꓸ ꓐꓯꓼ ꓙꓱꓽ ꓤ ꓐꓴ ꓔꓯ ꓣꓱꓽ ꓢꓲ ꓟꓬꓱꓽ ꓬꓰ ꓠꓬꓲ ꓢꓴ ꓐꓴ ꓥ ꓡꓳ꓿ ꓖꓳ ꓡꓱ ꓬꓰ ꓠꓸ ꓟ ꓐꓱ ꓶ ꓓꓲ ꓟꓲ ꓟꓽˍ ꓟ ꓗꓪ ꓢ ꓡꓰ ꓠꓹ ꓟ ꓐꓱ ꓶ ꓓꓲ ꓟꓲ ꓟꓽ ꓓꓴ ꓐꓰ ꓝꓸ ꓔ ꓟ ꓢꓲꓹ ꓓ ꓡꓽ ꓡꓰ ꓔꓯ ꓮꓸ ꓠꓬꓲꓽ ꓕꓯꓽ ꓢꓲ ꓗꓪ ꓚꓰꓹ ꓔ ꓪ ꓟ ꓥ ꓡꓳ꓿ ꓮꓸ ꓠꓬꓲꓽ ꓠꓬ ꓡꓽ ꓡꓰ ꓟꓯꓻ ꓢꓲ ꓓꓲ ꓟꓲ ꓟꓽ ꓠ ꓔ ꓟ ꓑꓶꓸ ꓓꓴ ꓕꓱ ꓟ ꓠꓬ ꓣꓱꓽ ꓙ ꓟ ꓐꓯ ꓟ ꓬꓰ ꓟꓸ ꓟꓲ ꓬꓰ ꓢꓲ ꓥ ꓡꓳ꓿ ꓢꓲ ꓫꓸ ꓕꓳ ꓶ ꓝꓲ ꓕꓱ ꓟ ꓐꓰ ꓗꓴꓸ ꓞꓲ ꓙꓳ ꓢꓲ ꓙꓲ ꓫꓸ ꓢꓴ ꓮꓳ-ꓖꓷ-ꓢꓲ-ꓔꓲ ꓡꓰ ꓢꓲ ꓒꓽ ꓬꓰ-ꓢꓴ ꓡꓰ ꓐꓯ ꓔ ꓟ ꓡꓽ ꓡꓰ ꓔꓯ ꓠꓬꓹ ꓓꓵ ꓡꓯꓼ ꓐꓰ ꓔꓯꓹ ꓔ ꓡꓳ꓿ ꓠꓬꓹ ꓓꓵ ꓡꓯꓼ ꓠꓬ ꓬꓲ ꓖꓳ ꓓꓴ ꓕꓯꓽ ꓢꓲ ꓪꓴꓽˍ ꓟ ꓥ ꓡꓳ꓿ ꓖꓳ ꓡꓱ ꓥ ꓠꓬꓲ ꓕꓲ ꓣꓳ ꓣꓳ ꓠꓬ ꓠꓬꓹ ꓖꓳ ꓓꓴ ꓔꓯ ꓡꓳ ꓡꓰ ꓝꓲ ꓠꓹ ꓟ ꓐꓱ ꓶ ꓬꓲ ꓓꓵ ꓡꓯꓼ ꓔꓯ ꓣꓳ ꓦ ꓗꓷ ꓕꓯ ꓠꓽ ꓟꓵꓽ ꓪꓴꓽ ꓗꓪ ꓐꓬꓱꓽ ꓔꓬ ꓟ ꓠꓬꓹ ꓔꓯ ꓟꓲ ꓠꓯ ꓗꓪ ꓟꓲ ꓛꓬ ꓗꓪ ꓞꓳ ꓔ ꓟ ꓡꓰ ꓐꓰ ꓕꓲ ꓡꓰ ꓗꓷ ꓡꓰˍ ꓥꓳ꓿ ꓖꓳ ꓡꓱ ꓥ ꓟꓲ ꓓꓵ ꓡꓯꓼ ꓖꓳ ꓟ ꓠꓬꓹ ꓔꓯ ꓗꓷ ꓗꓸ ꓕꓯ ꓡꓽ ꓡꓰ ꓖꓳ ꓟ ꓠꓬ ꓬꓲ ꓔꓯ ꓟꓵꓽ ꓪꓴꓽ ꓗꓪ ꓐꓬꓱꓽ ꓓꓯ ꓙꓰ ꓝꓲˍ ꓥꓳ꓿ ꓝꓲ ꓒꓽ ꓬꓲ ꓡꓽ ꓡꓰ ꓠꓬ ꓠꓬꓹ ꓓꓵ ꓡꓯꓼ ꓡꓰ ꓐꓰ ꓗꓹ ꓡꓳ ꓐꓰ ꓙꓲ ꓫꓸ ꓢꓴ ꓮꓳ-ꓖꓷ-ꓢꓲ-ꓔꓲ ꓡꓰ ꓐꓯ ꓟ ꓥ ꓡꓳ꓿ ꓕꓱ ꓟ ꓠꓬ ꓢꓲ ꓒꓽ ꓬꓲ ꓡꓽ ꓡꓰ ꓥ ꓡꓳ꓿ ꓣꓳ ꓐꓴ ꓠꓬ ꓪꓴ-ꓢ ꓬꓲ ꓚꓳ ꓑꓸ ꓬꓰ ꓠꓹ ꓟ ꓐꓱ ꓶ ꓘꓴꓻˍ ꓟ ꓔꓯ ꓘꓳ ꓣꓴ ꓗꓷ ꓢꓲ ꓣꓳ ꓟꓬꓱꓽ ꓔꓯ ꓬꓰ ꓡꓳꓸ ꓬꓰ ꓠꓹ ꓟ ꓐꓱ ꓶ ꓢꓲ ꓒꓽ ꓬꓰ-ꓢꓴ ꓬꓲ ꓡꓽ ꓡꓰ ꓔꓯ ꓣꓳ ꓚꓲ ꓛꓬ ꓡꓰ ꓘꓳ ꓣꓴˍ ꓕꓯ ꓠꓽ ꓢꓴ ꓔꓯ ꓣꓱꓽ ꓙ ꓟ ꓟꓬꓱꓽ ꓠꓬ ꓣꓳ ꓚꓲ ꓛꓬ ꓔꓯ ꓡꓳ ꓡꓰ ꓝꓲˍ ꓡꓳ꓿ ꓣꓳ ꓔꓯ ꓢꓰꓺ ꓡꓰ ꓝꓲˍ ꓡꓳ꓿ ꓣꓳ ꓔꓯ ꓪꓽ ꓠꓬꓲˍ ꓟ ꓐꓰ ꓢꓯꓼ ꓪꓽ ꓟꓶ ꓡꓰ ꓝꓲˍ ꓡꓳ ꓐꓯ ꓟ ꓣꓳ ꓢꓷ ꓡ ꓥꓳ꓿ ꓠꓬꓹ ꓔꓯ ꓓꓵ ꓡꓯꓼ ꓞꓳ ꓡ ꓠꓹ ꓟ ꓪꓴ-ꓢ ꓡꓰ ꓚꓰ ꓔ ꓖꓶˍ ꓟ ꓕꓲ ꓡꓰ ꓪꓴ-ꓢ ꓬꓲ ꓟꓬꓱꓽ ꓠꓬ ꓣꓳ ꓐꓴ ꓐꓱ ꓶ ꓥ ꓡꓳ꓿ ꓠꓬꓹ ꓤ ꓬꓲ ꓓꓵ ꓡꓯꓼ ꓔꓯ ꓣꓳ ꓦ ꓗꓷ ꓕꓯ ꓠꓬꓹ ꓖꓳ ꓟ ꓠꓬ ꓐꓬꓱꓽ ꓙꓰ ꓟꓽ ꓐ ꓡ ꓟ ꓡꓰ ꓐꓰ ꓣꓳ ꓤꓶꓻ ꓠꓯꓸ ꓗꓪ ꓐꓰ ꓪꓴ-ꓢ ꓬꓲ ꓟꓬꓱꓽ ꓥ ꓟ ꓡꓽ ꓡꓰ ꓔꓯ ꓣꓳ ꓦ ꓗꓷ ꓕꓯ ꓣꓳ ꓐꓴ ꓠꓬ ꓠꓲꓹ ꓟ ꓙ ꓠꓬꓲ ꓐꓰ ꓣꓳ ꓬꓰ ꓠ ꓔ ꓟ ꓙꓲˍ ꓟ ꓟꓬꓱꓽ ꓔꓯ ꓬꓲꓼ ꓡꓳꓹ ꓬꓰ ꓟꓽ ꓐ ꓡ ꓖꓶ ꓡꓰˍ ꓥꓳ꓿ ꓠꓬꓲꓸ ꓠꓬꓲ ꓟ ꓢꓲꓽ ꓫꓸ ꓕꓳ ꓶ ꓗꓪ ꓣꓳ ꓐꓴ ꓠꓬ ꓢꓲ ꓒꓽ ꓬꓲ ꓡ ꓡꓰ ꓟꓯꓻ ꓠ ꓖꓹ ꓡꓳ ꓐꓯ ꓔ ꓡꓳ꓿ ꓢꓲ ꓒꓽ ꓬꓰ-ꓢꓴ ꓡꓰ ꓐꓯ ꓟ ꓬꓲ ꓡ ꓡꓰ ꓟꓯꓻ ꓟ ꓠꓬ ꓢꓲ ꓒꓽ ꓐꓲ ꓕꓲ ꓪꓽ ꓣꓳ ꓤꓶꓻ ꓗꓪ ꓞꓳ ꓞꓳ ꓢꓯꓸ ꓔꓬ ꓠꓹ ꓟ ꓘꓴ ꓔ ꓟ ꓟꓶˍ ꓟ ꓔꓯ ꓐꓯ ꓡꓳ꓿ ꓢꓲ ꓒꓽ ꓠꓬ ꓣꓱꓽ ꓚ ꓠꓹ ꓟ ꓐꓰ ꓟꓲ ꓠꓯ ꓞꓳ ꓤ ꓐꓴ ꓐꓱ ꓶ ꓬꓲ ꓢꓯꓼ ꓟꓬ ꓖꓶ ꓠꓹ ꓟ ꓡ ꓖꓴ꓿ ꓢꓲ ꓒꓽ ꓬꓰ-ꓢꓴ ꓞꓳ ꓙꓳ ꓗꓷ ꓟ ꓡꓰ ꓐꓰ ꓣꓳ ꓥ ꓟꓲ ꓖꓳ ꓡꓱ ꓞꓳ ꓫꓱ ꓠ ꓔ ꓡꓳ꓿ ꓢꓲ ꓒꓽ ꓬꓰ-ꓢꓴ ꓔꓯ ꓣꓳ ꓔꓯ ꓢꓳ ꓠ ꓗꓹ ꓡꓳ꓿ ꓢꓲ ꓒꓽ ꓠꓯꓸ ꓗꓪ ꓣꓱꓽ ꓚ ꓠꓹ ꓟ ꓐꓱ ꓶ ꓣꓳ ꓔꓯ ꓘꓴ ꓔ ꓟ ꓚꓱꓹ ꓔꓯ ꓠꓬꓲ ꓠꓬꓲ ꓣꓳ ꓓꓵꓽ ꓙ ꓠꓬꓲ ꓡꓯ꓿ ꓣꓱꓽ ꓚ ꓠꓹ ꓟ ꓐꓱ ꓶ ꓢꓲ ꓒꓽ ꓠꓬ ꓣꓳ ꓔꓯ ꓮ ꓡꓲ ꓐꓰ ꓘꓴ ꓔ ꓡ꓿ ꓮꓽ ꓟ ꓔꓯ ꓮꓸ ꓫꓵ ꓔꓯ ꓣꓱꓽ ꓚ ꓠꓹ ꓟ ꓐꓱ ꓶ ꓘꓴ ꓔ ꓡ꓿ ꓝꓮꓲ ꓠ ꓠꓬꓲ ꓘꓶꓽ ꓕꓱ ꓟ ꓔꓯ ꓓꓵꓽ ꓙ ꓠꓬꓲ ꓔꓬ ꓕꓯ ꓚꓲ ꓛꓬ ꓣꓱꓽ ꓚ ꓔꓬ ꓟ ꓟꓬꓱꓽ ꓔꓯ ꓮ ꓡꓲ ꓡꓳꓸ ꓟꓳˍ ꓡ꓿ ꓣꓳ ꓬꓰ ꓔꓬ ꓟ ꓙꓲˍ ꓟ ꓟꓬꓱꓽ ꓠꓬ ꓣꓳ ꓐꓱ ꓶ ꓮꓽ ꓘꓶꓸ ꓡꓲꓽˍ ꓟ ꓟꓯꓻ ꓢꓸ ꓟ ꓶꓻ ꓥ ꓡ꓿ ꓣꓱꓽ ꓚ ꓟ ꓟꓬꓱꓽ ꓔꓯ ꓡꓲꓽˍ ꓟ ꓶꓻ ꓕꓲ ꓟ ꓡꓰ ꓐꓰ ꓣꓳ ꓡꓳꓸ ꓟꓳˍ ꓕꓯ ꓠꓽ ꓣꓳ ꓠꓬ ꓢꓲ ꓒꓽ ꓬꓰ-ꓢꓴ ꓠꓯꓸ ꓗꓪ ꓚꓵ ꓚꓵ ꓣꓱꓽ ꓚ ꓠꓹ ꓟ ꓐꓱ ꓶ ꓟꓽ ꓢꓯꓼ ꓕꓵꓼ ꓔꓬ ꓟ ꓑꓶ ꓓꓴ ꓥ ꓡꓳ꓿ ꓢꓲ ꓒꓽ ꓬꓲ ꓡ ꓡꓰ ꓟꓯꓻ ꓢꓲ ꓕꓵꓼ ꓙ ꓠꓬꓲ ꓡꓯ꓿ ꓣꓱꓽ ꓚ ꓟꓬꓱꓽ ꓬꓰ ꓠꓹ ꓟ ꓐꓱ ꓶ ꓢꓲ ꓒꓽ ꓡꓰ ꓣꓳ ꓔꓯ ꓘꓴꓻˍ ꓟ ꓔꓯ ꓓꓽ ꓔꓳꓹ ꓗꓷ ꓡꓯ꓿ ꓕꓲ ꓠꓲꓹ ꓟ ꓡꓱꓸ ꓕꓲ ꓙꓽ ꓠꓲꓹ ꓡꓱꓸ ꓢꓲ ꓒꓽ ꓔꓯ ꓣꓱꓽ ꓚ ꓟ ꓠꓬ ꓣꓳ ꓔꓯ ꓢꓰꓼ ꓡꓰ ꓚ ꓟ ꓡꓰ ꓟꓽ ꓞꓲ ꓣꓳ ꓤꓶꓻ ꓗꓪ ꓬꓲ ꓬꓲꓼ ꓢꓲ ꓙꓳ ꓡ ꓝꓲˍ ꓡꓳ꓿ ꓣꓳ ꓤꓶꓻ ꓠꓯꓸ ꓗꓪ ꓬꓲ ꓔꓶ ꓙꓱꓼ ꓙꓳ ꓡ ꓥꓳ꓿